Marte ᱛᱤᱦᱤᱧ ᱨᱮᱲᱟ ᱥᱟᱲᱟᱣ ᱞᱤᱧ ᱟᱹᱜᱩ ᱡᱩᱜ ᱛᱟᱫᱟ᱾ ᱫᱚ ᱨᱮᱲᱟ ᱥᱟᱲᱟᱣ ᱱᱮᱞᱮᱭᱟ᱾ ᱮᱱᱛᱮ ᱠᱚᱱᱚᱜ ᱠᱚ, ᱠᱚᱱᱚᱜ ᱨᱮᱭᱟᱜ ᱦᱟᱱᱟᱞ ᱠᱚ ᱚᱞ ᱟᱠᱟᱱᱟ᱾ ᱮᱱᱫᱚ ᱤᱱᱟᱹ ᱠᱚᱵᱚ ᱪᱤᱨᱜᱟᱹᱞᱮᱭᱟ᱾ ᱢᱟᱨ ᱮᱱᱫᱚ ᱱᱮᱰᱟ ᱠᱚᱱᱚᱜ ᱠᱚ ᱱᱤᱠᱟ ᱢᱮᱱᱟ᱾ ᱮᱱᱫᱚ ᱩᱞᱮᱞᱮᱭᱟ ᱛᱚᱰᱩ ᱡᱚᱝ ᱢᱟᱨ᱾ ᱱᱮᱞ ᱠᱟᱛᱮ ᱪᱤᱞᱤᱠᱟ ᱵᱚ ᱟᱫᱟᱭᱟ ᱵᱚ, ᱡᱟᱜᱟᱨ ᱨᱮᱵᱚ ᱮᱪᱟ᱾ ᱮᱱᱫᱚ ᱢᱟᱨ ᱢᱚᱭᱟᱜ ᱨᱮ ᱢᱮᱱᱟᱜᱼᱟ, ᱪᱮ 1 ᱱᱟᱢᱵᱟᱨ ᱨᱮ ᱢᱮᱱᱟᱜᱼᱟ, 1 ᱱᱟᱢᱵᱟᱨ ᱨᱮ ᱢᱮᱱᱟᱜᱼᱟ, ᱥᱤᱴᱤ ᱡᱚᱱᱚᱢᱤᱭᱟᱱ ᱛᱟᱭᱚᱢ ᱫᱩᱣᱟᱹᱨ ᱪᱮᱱᱟᱜ ᱢᱮᱱᱛᱮ ᱵᱚ ᱛᱟᱢᱵᱟᱛᱟᱜᱼᱟ? ᱮᱱᱫᱚ ᱞᱟᱛᱟᱨ ᱯᱟᱨ ᱨᱮ ᱦᱟᱱᱟᱞ ᱠᱚ ᱚᱞ ᱟᱠᱟᱱᱟ ᱪᱤᱞᱤᱠᱮ᱾ ᱢᱚᱭᱟᱜ ᱨᱮ ᱢᱮᱱᱟᱜᱼᱟ, ᱟᱞᱚ ᱪᱟᱜ ᱜᱤᱭᱩᱜ ᱢᱮᱱᱛᱮ, ᱪᱤ ᱟᱜ ᱨᱮ ᱢᱮᱱᱟᱜᱼᱟ, ᱟᱞᱚ ᱪᱟᱜ ᱨᱟᱜᱼᱟᱭ ᱢᱮᱱᱛᱮ, ᱪᱤ ᱩ ᱨᱮ ᱢᱮᱱᱟᱜᱼᱟ, ᱟᱞᱚ ᱪᱟᱜ ᱵᱚᱨᱚᱭ ᱢᱮᱱᱛᱮ, ᱪᱤ ᱭᱩ ᱨᱮ ᱢᱮᱱᱟᱜᱼᱟ, ᱟᱞᱚ ᱪᱟᱜ ᱠᱩᱨᱠᱩᱨᱚᱜ ᱢᱮᱱᱛᱮ᱾ ᱮᱱᱫᱚ ᱱᱮᱱ ᱨᱮᱭᱟᱜ ᱟᱵᱮᱱᱟᱜ ᱥᱟᱹᱨᱤ ᱦᱟᱱᱟᱞ ᱦᱚᱵᱟᱣᱟᱜ ᱛᱟᱱᱟ᱾ ᱩᱭ ᱨᱮ ᱢᱮᱱᱟᱜᱼᱟ, ᱟᱞᱚ ᱪᱟᱜ ᱵᱚᱨᱚᱭ ᱢᱮᱱᱛᱮ᱾ ᱪᱮ ᱟᱞᱚ ᱛᱟᱭ ᱵᱚᱨᱚ ᱜᱤᱥᱤᱨᱚᱜ ᱪᱟ ᱢᱮᱱᱛᱮ᱾ ᱫᱩᱣᱟᱹᱨ ᱫᱚᱵᱩ, ᱫᱩᱣᱟᱹᱨ ᱛᱟ ᱠᱮᱪᱚᱜ ᱨᱮᱵᱩ ᱛᱟᱢ ᱛᱟᱜ ᱪᱮ ᱡᱟᱦᱟᱱ ᱫᱩᱣᱟᱹᱨ ᱨᱮᱵᱩ ᱛᱟᱢ ᱛᱟᱜ ᱢᱮᱱ ᱞᱮᱠᱟᱱᱟ᱾ ᱮᱱᱫᱚ ᱮᱱ ᱨᱮᱭᱟᱜ ᱦᱟᱱᱟᱞ ᱦᱚᱵᱟᱣᱟᱜ ᱛᱟᱱᱟ, ᱩᱭ ᱨᱮ ᱢᱮᱱᱟᱜᱼᱟ, ᱟᱞᱚ ᱪᱟᱜ ᱵᱚᱨᱚᱭ ᱢᱮᱱᱛᱮ᱾ ᱟᱨ ᱯᱟᱵᱩ ᱞᱟᱹᱭ ᱢᱟᱨ ᱠᱚᱱᱚ 2 ᱱᱚᱢᱵᱚᱨ ᱨᱮᱭᱟᱜ ᱠᱚᱱᱚ ᱵᱩ ᱞᱟᱹᱭᱟ᱾ 2 ᱱᱚᱢᱵᱚᱨ ᱨᱮᱭᱟᱜ ᱠᱚᱱᱚ ᱵᱩ ᱞᱟᱹᱭᱟ᱾ ᱜᱚᱜ ᱪᱤᱛᱤ ᱨᱮ, ᱜᱚᱜ ᱪᱤᱛᱤ ᱨᱮ ᱪᱤᱠᱮᱱ ᱵᱚᱸᱜᱟ ᱢᱮᱱᱟᱭᱮ? ᱜᱚᱜ ᱪᱤᱛᱤ ᱨᱮ ᱪᱤᱠᱮᱱ ᱵᱚᱸᱜᱟ ᱢᱮᱱᱟᱭᱮ? ᱮᱱᱫᱚ ᱜᱚᱜ ᱨᱮ ᱪᱤᱠᱮᱱ ᱪᱤᱛᱤ ᱠᱚ ᱢᱮᱱᱟᱜ ᱠᱚᱣᱟ? ᱢᱟᱨᱮ ᱫᱚ ᱞᱟᱹᱭᱟ ᱮᱱᱯᱟ ᱱᱚᱣᱟ ᱨᱮ ᱢᱮᱱᱟᱜᱼᱟ ᱦᱟᱱᱟᱞ ᱥᱤᱸᱜᱤ ᱵᱚᱸᱜᱟ, ᱪᱮ ᱟ ᱨᱮ ᱢᱮᱱᱟᱜᱼᱟ ᱫᱮᱥᱟᱣᱞᱤ, ᱟᱸᱰᱚ ᱟ ᱨᱮ ᱢᱮᱱᱟᱜᱼᱟ ᱦᱟᱯᱲᱟᱢ ᱠᱚ, ᱟᱸᱰᱚ ᱭᱩ ᱨᱮ ᱢᱮᱱᱟᱜᱼᱟ ᱡᱤᱣᱤ ᱵᱚᱸᱜᱟ᱾ ᱮᱱᱫᱚ ᱱᱮᱱᱨᱮ ᱟᱵᱮᱱᱟᱜ ᱥᱟᱹᱨᱤ ᱦᱟᱱᱟᱞ ᱦᱚᱵᱟᱣᱟᱜ ᱛᱟᱱᱟ, ᱩᱭ ᱨᱮ ᱢᱮᱱᱟᱜᱼᱟ ᱦᱟᱯᱲᱟᱢ ᱠᱚ᱾ ᱜᱚᱜ ᱪᱤᱛᱟᱹᱨ ᱨᱮ ᱦᱟᱯᱲᱟᱢ ᱠᱚ, ᱦᱟᱯᱲᱟᱢ ᱵᱚᱸᱜᱟ ᱢᱮᱱᱟᱭ᱾ ᱦᱟᱯᱲᱟᱢ ᱠᱚ ᱢᱮᱱᱛᱮᱭᱟ᱾ ᱟᱨ ᱯᱟ ᱢᱟᱨ ᱵᱚ ᱞᱟᱹᱭᱟ 3 ᱱᱟᱢᱵᱟᱨ ᱠᱚᱱᱚᱜ, ᱪᱤ 3 ᱱᱟᱢᱵᱟᱨ ᱨᱮᱭᱟᱜ ᱠᱚᱥᱪᱮᱱ ᱵᱚ ᱞᱟᱹᱭᱟ᱾ 3 ᱱᱟᱢᱵᱟᱨ ᱨᱮ ᱠᱚᱱᱚᱜ ᱨᱮ ᱢᱮᱱᱟᱜᱼᱟ ᱟᱵᱮᱱᱟᱜ ᱱᱤᱠᱟᱱᱚᱜ ᱮᱱᱫᱚ ᱱᱤᱢᱤᱱ ᱜᱚᱱᱚᱝ ᱛᱮᱵᱩ ᱠᱤᱨᱤᱧ ᱞᱮᱭᱟ, ᱜᱤᱱᱤᱞ ᱨᱮᱵᱩ ᱰᱩᱸᱜᱟᱹ ᱮᱲᱟ ᱟᱠᱟᱜᱼᱟ᱾ ᱪᱤᱱᱮ ᱱᱩᱛᱩᱢ ᱠᱟᱹᱦᱱᱤ ᱱᱤᱱᱟ ᱫᱚ᱾ ᱮᱱᱫᱚ ᱱᱤᱢᱤᱱ ᱜᱚᱱᱚᱝ ᱛᱮᱵᱩ ᱠᱤᱨᱤᱧ ᱞᱮᱭᱟ, ᱜᱤᱱᱤᱞ ᱨᱮᱵᱩ ᱰᱩᱸᱜᱟᱹ ᱮᱲᱟ ᱟᱠᱟᱜᱼᱟ ᱢᱮᱱᱫᱮ ᱠᱟᱱᱟ, ᱟᱠᱟ ᱮᱲᱟ ᱟᱠᱟᱜᱼᱟ᱾ ᱮᱱᱫᱚ ᱱᱮᱸᱰᱮ ᱦᱟᱱᱟᱞ ᱠᱚ ᱚᱞ ᱟᱠᱟᱱᱟ ᱪᱤᱞᱤ ᱠᱚ, ᱢᱟ ᱨᱮ ᱢᱮᱱᱟᱜᱼᱟ ᱜᱚᱨᱵᱚᱬᱤᱱ, ᱪᱤ ᱟ ᱨᱮ ᱢᱮᱱᱟᱜᱼᱟ ᱢᱩᱨᱠᱤ, ᱪᱤ ᱩᱭ ᱨᱮ ᱢᱮᱱᱟᱜᱼᱟ ᱞᱮᱡᱮ ᱥᱩᱛᱩᱭ, ᱪᱤ ᱭᱩ ᱨᱮ ᱢᱮᱱᱟᱜᱼᱟ ᱯᱟᱨᱠᱚᱢ᱾ ᱮᱱᱫᱚ ᱱᱮᱸᱰᱮ ᱟᱵᱮᱱᱟᱜ ᱥᱟᱹᱨᱤ ᱦᱟᱱᱟᱞ ᱦᱚᱵᱟᱣᱟᱜ ᱠᱟᱱᱟ 3 ᱱᱟᱢᱵᱟᱨ ᱨᱮᱭᱟᱜ ᱢᱩᱨᱠᱤ᱾ ᱢᱩᱨᱠᱤ ᱦᱚᱵᱟᱣᱟᱜ ᱠᱟᱱᱟ᱾ ᱢᱩᱨᱠᱤ ᱫᱚ ᱪᱤᱱᱟᱹᱜ ᱪᱤ ᱜᱤᱱᱤᱞ ᱢᱮᱱᱟᱜ ᱛᱟᱱᱟ ᱞᱩᱛᱩᱨ, ᱞᱩᱛᱩᱨ ᱨᱮᱵᱩ ᱢᱩᱨᱠᱤᱱ ᱫᱚᱠᱚ ᱮᱱᱫᱚ ᱰᱩᱸᱜᱟᱹᱲᱟᱜ ᱛᱟ ᱵᱟᱨᱟᱵᱟᱨᱤ ᱟᱫᱟ ᱢᱮᱱ ᱞᱮᱠᱟᱱᱟᱜ᱾ ᱮᱱᱫᱚ ᱢᱟᱨ ᱟᱨ ᱯᱟ ᱵᱚ ᱞᱟᱹᱭᱟ, 4 ᱱᱟᱢᱵᱟᱨ ᱨᱮᱭᱟᱜ ᱠᱚᱱᱚᱜ ᱵᱚ ᱞᱟᱹᱭᱟ᱾ 4 ᱱᱟᱢᱵᱟᱨ ᱨᱮᱭᱟᱜ ᱠᱚᱱᱚᱜ ᱟᱵᱮᱱᱟᱜ ᱦᱚᱵᱟᱱ ᱛᱟᱱᱟ, ᱟᱯᱮ ᱦᱚ ᱥᱤᱴᱤᱭᱮ ᱠᱚ ᱱᱤᱫᱮ ᱥᱤᱸᱜᱤ ᱥᱮᱱ ᱵᱤᱭᱩᱨᱮ ᱠᱟᱱᱮ ᱛᱮᱠᱚ ᱴᱟᱭᱤᱱᱮ᱾ ᱪᱷᱩᱭᱞᱮ ᱠᱟᱠᱚ ᱛᱤᱸᱜᱩᱨᱤᱸᱜᱟᱱᱟ ᱢᱮᱱᱛᱮ, ᱥᱮᱱ ᱵᱤᱭᱩᱨᱮ ᱠᱟᱱᱮ ᱛᱮᱜᱮ ᱠᱚ ᱛᱟᱭᱤᱱᱮ᱾ ᱟᱯᱮ ᱥᱤᱴᱤ ᱠᱚ ᱢᱮᱱ᱾ ᱮᱱᱫᱚ ᱱᱮᱸᱰᱮ ᱢᱚᱱᱮ ᱪᱤᱱᱮ ᱵᱟ ᱱᱩᱛᱩᱢ ᱠᱟᱹᱦᱱᱤ ᱞᱮᱠᱟᱛᱮ᱾ ᱮᱱᱫᱚ ᱢᱟ ᱵᱚ ᱛᱟᱞᱟᱭᱟ ᱪᱤᱞᱤ ᱜᱮ᱾ ᱢᱟ ᱨᱮ ᱢᱮᱱᱟᱜᱼᱟ ᱥᱮᱛᱟ ᱠᱚ, ᱪᱤ ᱟ ᱨᱮ ᱢᱮᱱᱟᱜᱼᱟ ᱥᱤᱭᱩᱜ ᱛᱟᱱ ᱦᱚ, ᱪᱤ ᱥᱤᱭᱩᱜ ᱦᱚ᱾ ᱫᱟᱜ ᱨᱮ ᱧᱮᱞ ᱛᱩᱲᱟᱹ ᱮᱱᱟ᱾ ᱮᱱᱛᱮ ᱩᱭ ᱨᱮ ᱢᱮᱱᱟᱜᱼᱟ ᱜᱩᱲᱤ, ᱪᱤ ᱭᱩ ᱨᱮ ᱢᱮᱱᱟᱜᱼᱟ ᱜᱟᱲᱤ᱾ ᱮᱱᱫᱚ ᱱᱮᱱᱨᱮ ᱟᱵᱮᱱᱟᱜ ᱥᱟᱹᱨᱤ ᱦᱟᱱᱟᱞ ᱵᱟᱜ ᱛᱟᱱᱟ ᱜᱩᱲᱤ᱾ ᱪᱤᱱᱟᱹᱜ ᱪᱤ ᱜᱩᱲᱤ ᱢᱮᱱ ᱠᱮᱫᱚ ᱟᱯᱤᱭᱮ ᱥᱤᱴᱤ ᱠᱚ ᱢᱮᱱᱟᱜ ᱛᱟᱱᱟ, ᱚᱠᱚᱱᱟ ᱪᱤ ᱮᱱᱨᱮᱱ ᱠᱚ ᱵᱤᱭᱩᱨ ᱠᱟᱱᱮ ᱛᱮ ᱠᱚ ᱛᱟᱭᱱᱮ, ᱮᱱᱮ ᱠᱚ ᱟᱯᱤ ᱢᱮᱱᱟᱜ ᱠᱚ, ᱢᱮᱱᱫᱚ ᱡᱟᱹᱯᱤᱫ ᱨᱟᱹᱯᱤᱫ ᱢᱮᱱᱛᱮ ᱮᱱᱮ ᱠᱚ ᱵᱟᱹᱵᱩ ᱟᱯᱤ ᱥᱤᱴᱤ ᱠᱚ ᱢᱮᱱᱛᱮ ᱠᱚ ᱠᱟᱡᱮᱭᱚᱜ ᱠᱟᱱᱟ᱾ Ar pamar bu leya 5 number kono. 5 number kono re bu leya Jete ma jargi roka rimiliya, roka gamaya. Ja chule riyo, jete riyo, jargi riyo, sardi riyo, rabang riyo, men lekana. Ja chule riyo, roka rimiliya, roka gamaya. Chule ge rimile, chule ge gamaya mente. Endo, enre hanal nipar olakana chilike bo salaya ma. Ma re mena sisir, sisir da chi, a re mena gara da, chi u re mena ra'atan ho, ando yu re mena bagan da dul. Endo enre abena sari hanal ba tana ra'atan ho. Chine chi ra'atan ho ja chule riyo, ja chimiteng riyo, ja chule riyo, niti kute riyo chi, ja chule riyo, dukuyen do ra chi, dukuyen do ra'aya mente. Aya mon dukuyen do ra'aya mente. Ina do ja chule riyo, rimil ke do roka gamaya, roka rimile roka gamaya mente. Endo mar arpa bu leya kono mar 6 number reya. 6 number reya kono bu leya. Mage porob re chimin ta bu punjiye. Mage porob re chimin ta bu punjiye. Endo biur ko do bu lila ge toron chimin ta ko punjiye mente. Mage porob re. Endo mar, ende hanal bu latar pa bu salaya, chilike ma re mena iye ta, chi sat ta, chi a re mena 10 ta, chi ui re mena 14 ta, chi a re mena reya ta. Endo nen reya abena sari hanal ba tana, ui re mena 14 ta. Inka do 16 ta onang ko punjiye, ipen re mendo bageya nutum te ko punjiye, ina ko ba tana, ina kolo sabin re 14 chi 13 13 ᱛᱟᱜ ᱠᱚ ᱯᱩᱸᱡᱤ ᱢᱮᱱᱛᱮ᱾ ᱫᱚ ᱟᱨᱯᱟ ᱵᱚ ᱞᱟᱹᱭᱟ ᱢᱟᱨ ᱠᱚᱱᱚ 7 ᱱᱟᱢᱵᱟᱨ ᱵᱚ ᱞᱟᱹᱭᱟ᱾ 7 ᱱᱟᱢᱵᱟᱨ ᱠᱚᱱᱚ ᱵᱟᱜ ᱛᱟᱱᱟ, ᱞᱤᱴᱟᱹ ᱚᱠᱚᱭᱟᱜ ᱥᱤᱴᱤᱭᱮᱫ ᱛᱟᱱᱟᱭ? ᱫᱚ ᱞᱤᱴᱟᱹ ᱚᱠᱚᱭᱟᱜ ᱥᱤᱴᱤᱭᱮᱫ ᱛᱟᱱᱟᱭ? ᱪᱤᱞᱤᱠᱮ? ᱱᱤᱱᱯᱟᱨᱟ ᱚᱞ ᱟᱠᱟᱱᱟ ᱦᱟᱱᱟᱞ ᱠᱚ᱾ ᱚᱠᱚᱭᱟᱜ ᱥᱤᱴᱤᱭᱮᱫ ᱛᱟᱱᱟᱭ? ᱪᱤᱞᱤᱠᱮ? ᱣᱟᱜ ᱨᱮ ᱢᱮᱱᱟᱜ ᱞᱩᱠᱩᱭᱟᱜ ᱥᱤᱴᱤᱭᱮ, ᱪᱮ ᱟᱜ ᱨᱮ ᱢᱮᱱᱟᱜ ᱵᱷᱟᱹᱜᱤᱭᱟᱜ ᱥᱤᱴᱤᱭᱮ, ᱪᱮ ᱩ ᱨᱮ ᱢᱮᱱᱟᱜ ᱥᱩᱨᱢᱤᱭᱟᱜ ᱥᱤᱴᱤᱭᱮ, ᱪᱮ ᱟᱨ ᱨᱮ ᱢᱮᱱᱟᱜ ᱫᱩᱨᱢᱤᱭᱟᱜ ᱥᱤᱴᱤᱭᱮ᱾ ᱮᱱᱫᱚ ᱱᱤᱱᱨᱮ ᱟᱵᱮᱱᱟᱜ ᱦᱟᱱᱟᱞ ᱵᱟᱜ ᱛᱟᱱᱟ ᱩᱭ ᱨᱮ ᱢᱮᱱᱟᱜ ᱥᱩᱨᱢᱤ ᱥᱤᱴᱤᱭᱮ ᱛᱟᱱᱟ ᱞᱤᱴᱟᱹ ᱫᱚ᱾ ᱫᱚ ᱟᱨᱯᱟ ᱢᱟᱨ ᱵᱚ ᱞᱟᱹᱭᱟ, ᱵᱚ ᱪᱤᱨᱜᱟᱹᱞ ᱠᱮᱫ ᱜᱮ᱾ ᱟᱨᱯᱟ ᱵᱚ ᱞᱟᱹᱭᱟ 8 ᱱᱟᱢᱵᱟᱨ ᱨᱮ, 8 ᱱᱟᱢᱵᱟᱨ ᱨᱮ ᱵᱟᱜ ᱛᱟᱱᱟ, ᱞᱤᱴᱟᱹ ᱪᱤᱠᱮᱱ ᱡᱟᱝᱮ ᱟᱹᱜᱩ ᱞᱮᱫᱟ? ᱡᱟᱝ ᱠᱚ ᱟᱹᱜᱩ ᱪᱤᱞᱤ ᱨᱮ, ᱡᱟᱝ ᱠᱚᱠᱚ ᱟᱹᱜᱩ ᱪᱤᱞᱮᱫ ᱠᱚᱨᱮ ᱞᱤᱴᱟᱹ ᱫᱚ ᱪᱤᱠᱮᱱ ᱡᱟᱝ ᱮ ᱟᱹᱜᱩ ᱞᱮᱫ ᱛᱟᱦᱮᱸ ᱠᱟᱱᱟ? ᱮᱱᱫᱚ ᱱᱤᱱᱯᱟ ᱦᱟᱱᱟᱞ ᱠᱚ ᱚᱞ ᱟᱠᱟᱱ ᱪᱤᱞᱤᱠᱮ? ᱣᱟᱜ ᱨᱮ ᱢᱮᱱᱟᱜᱼᱟ ᱠᱩᱲᱩᱛᱤ ᱡᱟᱝ, ᱪᱮ ᱟ ᱨᱮ ᱢᱮᱱᱟᱜᱼᱟ ᱵᱟᱵᱟ ᱡᱟᱝ, ᱚᱸᱰᱮ ᱩ ᱨᱮ ᱢᱮᱱᱟᱜᱼᱟ ᱨᱟᱸᱵᱟ ᱡᱟᱝ, ᱚᱸᱰᱮ ᱭᱩ ᱨᱮ ᱢᱮᱱᱟᱜᱼᱟ ᱨᱮᱭᱟᱲ ᱡᱟᱝ᱾ ᱮᱱᱫᱚ ᱱᱮᱱ ᱨᱮ ᱟᱵᱮᱱᱟᱜ ᱥᱟᱹᱨᱤ ᱦᱟᱱᱟᱞ ᱵᱟᱜ ᱛᱟᱱᱟ ᱩᱭ ᱨᱮ ᱢᱮᱱᱟᱜᱼᱟ ᱨᱟᱸᱵᱟ ᱡᱟᱝ᱾ ᱟᱨᱯᱟ ᱢᱟᱨ ᱵᱚ ᱞᱟᱹᱭᱟ ᱠᱚᱱᱚ 9 ᱱᱟᱢᱵᱟᱨ ᱨᱮᱭᱟᱜ, 9 ᱱᱟᱢᱵᱟᱨ ᱟᱵᱮᱱᱟᱜ ᱠᱚᱱᱚ ᱵᱟᱜ ᱛᱟᱱᱟ, ᱞᱤᱴᱟᱹ ᱵᱟᱹᱣᱛᱮ ᱛᱮᱠᱚ ᱵᱟᱹᱜᱤᱭᱮ ᱪᱤᱱᱮ ᱵᱩᱴᱟᱹ ᱨᱮ ᱛᱚᱞ ᱠᱮᱫ ᱠᱚᱣᱟ? ᱞᱤᱴᱟᱹ ᱵᱟᱹᱣᱛᱮ ᱛᱮᱠᱚ ᱵᱟᱹᱜᱤᱭᱮ ᱪᱤᱱᱮ ᱵᱩᱴᱟᱹ ᱨᱮ ᱛᱚᱞ ᱠᱮᱫ ᱠᱚᱣᱟ? ᱮᱱᱫᱚ ᱪᱤᱠᱮᱱ ᱵᱩᱴᱟᱹ ᱨᱮ ᱛᱚᱞ ᱠᱮᱫ ᱠᱚᱣᱟ? ᱯᱟᱨ ᱦᱟᱱᱟᱞ ᱵᱚ ᱥᱟᱞᱟᱭ ᱪᱤᱞᱤᱠᱮ? ᱢᱟᱜ ᱨᱮ ᱢᱮᱱᱟᱜ ᱢᱟᱫ ᱵᱩᱴᱟᱹ ᱨᱮ, ᱪᱮ ᱟ ᱨᱮ ᱢᱮᱱᱟᱜ ᱥᱟᱨᱡᱚᱢ ᱵᱩᱴᱟᱹ ᱨᱮ, ᱪᱮ ᱩᱭ ᱨᱮ ᱢᱮᱱᱟᱜ ᱥᱟᱨᱚ ᱵᱩᱴᱟᱹ ᱨᱮ, ᱪᱮ ᱭᱩ ᱨᱮ ᱢᱮᱱᱟᱜ ᱮᱯᱮᱸᱰᱚᱢ ᱵᱩᱴᱟᱹ ᱨᱮ᱾ ᱟᱫᱚ ᱚᱠᱚᱱ ᱵᱩᱴᱟᱹ ᱨᱮ ᱛᱚᱞ ᱠᱮᱫ ᱠᱚ ᱛᱟᱭᱠᱤᱱᱟ᱾ ᱮᱱᱫᱚ ᱮᱱᱨᱮ ᱟᱹᱵᱤᱱᱟᱜ ᱥᱟᱹᱨᱤ ᱦᱟᱱᱟᱞ ᱵᱟᱣᱟᱜ ᱩᱭ ᱫᱚ ᱵᱤᱱᱟ ᱥᱟᱹᱨᱩ ᱵᱩᱴᱟᱹ ᱨᱮ ᱛᱚᱞ ᱠᱮᱫ ᱠᱚ ᱛᱟᱭᱠᱤᱱᱟ ᱵᱟᱜᱤ᱾ ᱢᱟᱨᱟᱝ ᱢᱟᱨᱟᱝ ᱥᱟᱹᱨᱩ ᱛᱟᱭᱠᱤᱱ ᱫᱚ ᱮᱱ ᱥᱟᱹᱨᱩ ᱵᱩᱴᱟᱹ ᱨᱮ ᱛᱚᱞ ᱠᱮᱫ ᱠᱚ ᱛᱟᱭᱠᱤᱱᱟ᱾ ᱟᱨᱯᱟ ᱢᱟᱨ ᱠᱚᱱᱚᱜ ᱵᱚ ᱞᱟᱹᱭᱟ, ᱮᱱ ᱠᱚᱱᱚᱜ ᱨᱮ ᱦᱟᱱᱟᱞ ᱫᱚ ᱟᱵᱩ ᱯᱩᱣᱟ ᱛᱮᱵᱚ ᱡᱟᱜᱟᱨ ᱠᱩᱞᱮᱪᱟ᱾ ᱪᱟᱣ ᱫᱤᱱ ᱞᱮᱠᱟᱜᱮ ᱢᱮᱸᱰᱚ ᱢᱮᱸᱰᱚ ᱠᱚᱱᱚᱜ ᱤᱱᱠᱟ ᱜᱮᱞᱤᱧ ᱥᱟᱨᱮᱡ ᱛᱟᱜ ᱢᱟᱨ᱾ ᱮᱱᱫᱚ ᱱᱤᱱᱟᱜ ᱟᱵᱩ ᱯᱩᱣᱟ ᱛᱮᱵᱚ comment ᱠᱩᱞᱮᱪᱟ ᱱᱮᱱ ᱨᱮᱭᱟᱜ ᱦᱟᱱᱟᱞ᱾ ᱮᱱᱫᱚ ᱢᱟᱨ ᱱᱮᱱ ᱨᱮᱭᱟᱜ ᱦᱟᱱᱟᱞ ᱵᱚ ᱡᱟᱜᱟᱨᱮᱪᱟ᱾ ᱠᱚᱱᱚᱜ ᱱᱤᱠᱟ ᱢᱮᱱᱟ 10 ᱱᱚᱢᱵᱚᱨ ᱨᱮ, ᱞᱤᱴᱟᱹ ᱟᱯᱩᱛᱮ, ᱞᱤᱴᱟᱹ ᱟᱯᱩᱛᱮ ᱱᱟᱢᱮ ᱥᱮᱱᱚᱜ ᱛᱟᱱ ᱨᱮ ᱮᱸᱜᱟᱛᱮ ᱪᱤᱠᱮᱱ ᱞᱟᱰᱮ ᱵᱟᱭᱮ ᱤᱭᱮ? ᱪᱤᱠᱮᱱ ᱞᱟᱰᱮ ᱵᱟᱭᱮ ᱤᱭᱮ? ᱮᱱᱫᱚ ᱞᱤᱴᱟᱹ ᱮᱸᱜᱟᱛᱮ, ᱞᱤᱴᱟᱹ ᱟᱯᱩᱛᱮ ᱱᱟᱢᱮ ᱥᱮᱱᱚᱜ ᱛᱟᱭᱠᱟᱱ ᱨᱮ ᱮᱸᱜᱟᱛᱮ ᱪᱤᱠᱮᱱ ᱞᱟᱰᱮ ᱵᱟᱭᱮ ᱛᱟᱭᱠᱟᱱ? ᱫᱚ ᱢᱟ ᱟᱨᱟ ᱢᱮᱱᱟᱜᱼᱟ ᱪᱤᱞᱤᱠᱮ? ᱵᱚᱱᱫᱩᱞᱤ ᱞᱟᱜ, ᱪᱮ ᱟᱨᱟ ᱢᱮᱱᱟᱜᱼᱟ ᱵᱟᱵᱟ ᱞᱟᱜ, ᱪᱮ U ᱨᱮ ᱢᱮᱱᱟᱜᱼᱟ ᱠᱚᱫᱮ ᱞᱟᱜ, ᱪᱮ U ᱨᱮ ᱢᱮᱱᱟᱜᱼᱟ ᱪᱟᱢᱟ ᱞᱟᱜ᱾ ᱮᱱᱫᱚ ᱪᱤᱠᱮᱱ ᱞᱟᱰᱮ ᱵᱟᱭᱮ ᱛᱟᱭᱠᱟᱱᱟ? ᱢᱟᱨ ᱵᱩ comment ᱨᱮᱵᱩ ᱡᱟᱜᱟᱨ ᱠᱩᱞᱮᱪᱮ, comment ᱠᱮᱛᱮ᱾ ᱮᱱᱫᱚ ᱢᱟ ᱥᱟᱵᱤᱱ ᱠᱚᱜᱮ ᱱᱮᱱ comment ᱨᱮᱭᱟᱜ ᱪᱮ ᱱᱮᱱ ᱠᱚᱱᱚᱜ ᱨᱮᱭᱟᱜ ᱦᱟᱱᱟᱞ ᱵᱩ comment ᱠᱩᱞᱮᱪᱮ᱾ ᱮᱱᱫᱚ ᱱᱮᱱ ᱯᱟᱴᱤ ᱠᱮ ᱱᱮᱞ ᱠᱮᱫ ᱪᱤᱞᱤᱠᱟ ᱵᱩ ᱟᱫᱟ ᱠᱮᱫᱟ? ᱚᱠᱚᱱ ᱠᱚᱱᱚᱜ ᱠᱚᱨᱮ ᱦᱟᱱᱟᱞ ᱠᱚᱵᱩ ᱮᱢᱮ ᱠᱟᱢᱟᱨ᱾ ᱮᱱᱫᱚ ᱢᱟᱨ ᱚᱠᱚᱱ ᱠᱚᱜᱮ ᱱᱮᱱ channel ᱵᱟᱯᱟᱞ ᱡᱤᱵᱚᱱ channel ᱠᱟᱵᱩ subscribe ᱛᱟ ᱫᱚ subscribe ᱛᱟᱪᱮ, ᱱᱤᱝᱠᱟᱱ ᱥᱮᱭᱟ ᱯᱟᱴᱤ ᱠᱚ ᱪᱮ ᱥᱮᱭᱟ video ᱠᱚ ᱞᱤᱧ upload ᱭᱟ᱾ ᱟᱸᱰᱚ ᱱᱮᱱ ᱨᱮ ᱵᱟᱫᱟ ᱵᱟᱫᱤ ᱨᱟᱬᱟ ᱥᱮᱬᱟ ᱚᱠᱚᱱ ᱠᱚ ᱵᱟᱫᱟ ᱵᱟᱫᱤ video ᱠᱚᱨᱮ ᱵᱩ ᱤᱫᱤᱭᱮ, ᱮᱱᱫᱚ ᱮᱱ ᱨᱮᱭᱟᱜ ᱮᱥᱩ ᱫᱤᱸᱜᱟ ᱵᱩ ᱱᱟᱢᱮᱭᱟ ᱱᱮᱱ ᱯᱟᱴᱤ ᱠᱚ ᱮᱛᱮ᱾ ᱥᱟᱵᱤᱱ ᱠᱚᱜᱮ ᱢᱟᱨ ᱱᱮᱞᱮ ᱴᱩᱰᱩ ᱡᱚᱝ᱾ ᱮᱱᱫᱚ ᱱᱮᱞ ᱠᱮᱫ ᱪᱤᱫᱤ ᱠᱚ ᱟᱫᱟᱭᱟ comment ᱠᱚᱨᱮ, comment ᱠᱚ ᱫᱤᱪᱟ ᱨᱟᱭ ᱠᱚ᱾ ᱮᱱᱫᱚ ᱚᱠᱚᱱ ᱠᱚᱱᱚᱜ ᱠᱚ ᱨᱮᱭᱟᱜ ᱦᱟᱱᱟᱞ ᱠᱚ comment ᱠᱩᱞᱮᱪᱮ ᱢᱟᱨ᱾ ᱥᱟᱵᱤᱱ ᱠᱚᱜᱮ ᱢᱟᱨ ᱫᱩᱱᱩᱣᱮ ᱡᱚᱦᱟᱨ᱾